ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓕꓲ ꓠꓬꓲ ꓡꓰ ꓕꓲ ꓠꓬꓲ ꓟ RVA ꓡꓲ-ꓢꓴ ꓢꓯꓼ ꓙꓳ ꓔꓯ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓧꓪ ꓧꓪ ꓥ ꓡ꓿ ꓠꓬꓲ ꓠꓬꓲ ꓠꓽ ꓕꓲ ꓠꓬꓲ ꓗꓪ ꓣꓳ ꓐꓴ ꓑ ꓙꓽ ꓪ ꓟ ꓠꓬ ꓢꓲꓽ ꓫꓬ ꓕꓳ ꓶ ꓔꓱꓹ ꓕ ꓟ ꓢꓲꓽ ꓫꓬ ꓕꓳ ꓶ ꓗꓪ ꓟ ꓟꓷꓽ ꓠꓷꓹ ꓝꓸ ꓢꓴ ꓐꓴ ꓚꓱꓹ ꓘꓴ ꓜꓲ ꓞꓳ ꓚ ꓟꓲ ꓐꓲ ꓟꓴꓽ ꓗꓪ ꓡꓯꓼ ꓫꓴ ꓐꓴ ꓥ ꓡꓳ꓿ ꓙꓽ ꓪꓴ ꓬꓲ ꓪꓴꓸ ꓕꓲ ꓗꓪ ꓠꓬ ꓠꓬꓲ ꓠꓬꓲ ꓟ ꓢꓲꓽ ꓫꓬ ꓕꓳ ꓶ ꓝꓲ ꓔꓯ ꓢꓲ-ꓢꓲ-ꓡꓲ-ꓬ ꓮꓸ ꓓꓴ ꓡꓰ ꓔꓱꓹ ꓕ ꓟ ꓖꓶ ꓩꓴ ꓡ ꓥꓳ꓿ ꓬꓰ-ꓢꓴ ꓢꓰꓼ ꓬꓲꓼ ꓡ ꓟ ꓠꓬ ꓠꓬ ꓢꓲꓽ ꓫꓬ ꓕꓳ ꓶ ꓗꓪ ꓠꓬ ꓢꓲ ꓒꓽ ꓬꓰ-ꓢꓴ ꓢꓰꓼ ꓬꓲꓼ ꓡ ꓟ ꓬꓲ ꓠꓯꓸ ꓟ ꓔꓯ ꓟꓽ ꓖꓶ ꓔ ꓡꓳ꓿ ꓡꓱ ꓢꓴ ꓗꓪ ꓙꓲˍ ꓟ ꓤ ꓟꓶ ꓤ ꓐꓴ ꓠꓬ ꓙꓳ ꓠꓲꓹ ꓟ ꓮꓽ ꓘꓶꓸ ꓗꓸ ꓛꓲ ꓟ ꓐꓰ ꓑꓲ ꓞꓹ ꓢꓲ ꓬꓲ ꓛꓳꓽ ꓒꓰꓹ ꓐꓴ ꓠꓯꓸ ꓗꓪ ꓐꓯ ꓖꓶ ꓠꓹ ꓟ ꓠꓲꓹ ꓞ ꓔꓶ ꓙꓰˍ ꓡꓳ꓿ ꓟꓲ ꓠꓯ ꓡ ꓞꓳ ꓐꓴ ꓞꓳ ꓕꓲ ꓢ ꓪꓴ-ꓢ ꓠꓴ ꓠꓲꓹ ꓠꓬ ꓟꓬꓽ ꓠꓬ ꓢꓰꓼ ꓪ ꓙꓳˍ ꓡꓳ꓿ ꓫꓵꓻ ꓟ ꓕꓲ ꓢ ꓪꓴ-ꓢ ꓖꓶ ꓡ ꓟ ꓢꓯꓼ ꓟꓬ ꓠꓬ ꓟꓬꓽ ꓠꓬ ꓢꓰꓼ ꓪ ꓙꓳˍ ꓡꓳ ꓐꓯˍ ꓟ ꓔꓯ ꓢꓲ ꓡꓲ ꓞꓲꓼ ꓟ ꓢꓰꓼ ꓬꓲꓼ ꓡ ꓑꓮꓲ ꓠꓬ ꓠꓲꓹ ꓡꓱ ꓗꓸ ꓛꓲ ꓟ ꓐꓰ ꓑꓲ ꓞꓹ ꓔꓬ ꓟ ꓑꓮꓲ ꓔ ꓟ ꓥ ꓡꓳ꓿ ꓢꓰꓼ ꓬꓲꓼ ꓡ ꓟ ꓢꓲ ꓒꓽ ꓬꓰ-ꓢꓴ ꓠꓬ ꓟ-ꓖ-ꓓ-ꓡꓲ ꓢꓴ ꓟ-ꓡꓲ ꓔꓯ ꓖ-ꓡꓲ-ꓡꓲ ꓟꓴꓽ ꓗꓪ ꓬꓲ ꓛꓳꓽ ꓒꓰꓹ ꓐꓴ ꓔꓯ ꓟꓳꓻ ꓠꓹ ꓟ ꓜꓲꓻ ꓠꓹ ꓟ ꓐꓯ ꓖꓶ ꓬꓲ ꓐꓰ ꓐꓰ ꓔ ꓟ ꓥ ꓡꓳ꓿ ꓖꓳ ꓟ ꓡꓰ ꓐꓰ ꓣꓳ ꓔꓳꓹ ꓜꓳꓽ ꓡ ꓟ ꓙꓲˍ ꓟ ꓟꓽ ꓙꓲˍ ꓟ ꓮꓽ ꓙꓵ ꓠꓲꓹ ꓗꓪ ꓢꓲ ꓒꓽ ꓶꓻ ꓕꓯ ꓔꓳꓹ ꓜꓳꓽ ꓠꓬꓲ ꓛꓲ ꓬꓲꓼ ꓔꓬ ꓟ ꓔꓯ ꓣꓳ ꓔꓯ ꓟꓽ ꓖꓶ ꓔ ꓡꓳ꓿ ꓢꓰꓼ ꓡ ꓟ ꓔꓱꓹˍ ꓟ ꓔꓯ ꓟꓽ ꓙꓲ ꓟꓽ ꓑꓶꓸ ꓓꓴ ꓟꓽ ꓘꓳ ꓣꓴ ꓟ ꓙꓲ ꓗ ꓒ ꓐꓴ ꓒ-ꓡꓲ-ꓢꓷ ꓐꓴ ꓥ ꓟꓲ ꓔꓬ ꓡꓳ꓿ ꓬꓴ-ꓓ ꓠꓬ ꓒꓴ ꓠꓲꓹ ꓦꓲ ꓢꓲ ꓬꓲ ꓢꓲ ꓒꓽ ꓔꓯ ꓪꓴ-ꓢ ꓗꓷ ꓟ ꓡꓰ ꓐꓰ ꓡꓱ ꓢꓴ ꓔꓯ ꓡꓳꓸ ꓔꓬ ꓟ ꓟꓰꓼ ꓢꓴ ꓐꓴ ꓥ ꓟꓲ ꓖꓳ ꓒꓴ ꓫꓵ ꓑꓶꓸ ꓓꓴ ꓢꓲ ꓒꓽ ꓬꓰ-ꓢꓴ ꓢꓰꓼ ꓬꓲꓼ ꓡ ꓟ ꓔꓱꓹˍ ꓟ ꓔꓯ ꓟꓲ ꓡꓲ ꓠꓹ ꓟ ꓟꓶ ꓡꓲ ꓠꓹ ꓟ ꓢꓰꓼ ꓕꓳˍ ꓡꓳ꓿ ꓖꓳ ꓟ ꓑꓶꓸ ꓓꓴ ꓬꓲ ꓧꓪꓽ ꓖꓳ ꓓꓱ ꓫꓵꓻ ꓟꓳ ꓘꓴꓽ ꓔꓯꓹ ꓙꓰ ꓐꓶ ꓐꓯˍ ꓟ ꓓꓳ ꓫꓵ ꓬꓲ ꓥꓳꓽ ꓐꓯ ꓐꓶ ꓗꓷ ꓟ ꓥ ꓡꓳ꓿ ꓟꓲ ꓠꓯ ꓗꓪ ꓔꓱꓹˍ ꓟ ꓪꓴ-ꓢ ꓙꓲˍ ꓟ ꓟꓬꓱ ꓓꓳꓽ ꓔꓯ ꓟꓽ ꓘꓳ ꓣꓴ ꓟ ꓕꓱ ꓡꓱ ꓡ ꓞꓳ ꓥ ꓟꓲ ꓙꓳ ꓗꓴˍ ꓡꓳ꓿ ꓝꓴꓲ ꓐꓰ ꓫꓵꓻˍ ꓟ ꓔꓯ ꓧꓪꓸ ꓡꓰˍ ꓟ ꓪꓴ-ꓢ ꓬꓲ ꓢꓰꓼ ꓪ ꓔꓯ ꓟꓸ ꓖꓶˍ ꓟ ꓠꓬ ꓑ-ꓢ-ꓗ ꓑꓮꓲ ꓥ ꓡꓳ ꓐꓰ ꓙꓲ-ꓫꓬ-ꓢꓴ ꓬꓳ-ꓦ ꓒꓳ-ꓡꓳ ꓠꓬꓲ ꓡꓰ ꓐꓰ ꓔ ꓟ ꓥ ꓡꓳ꓿ ꓑ-ꓢ-ꓗ ꓑꓮꓲ ꓢꓯꓸ ꓬꓲꓼ ꓡ ꓑꓮꓲ ꓦꓲ ꓠꓬꓲ ꓗꓪ ꓣꓳ ꓕꓲ ꓣꓳ ꓛꓳ ꓕꓲ ꓣꓳ ꓠꓬ ꓙꓵꓻ ꓠꓲ ꓥꓳ ꓡꓳꓸ ꓓꓴ ꓐꓰ ꓗꓹ ꓛꓲ ꓠꓹ ꓟ ꓥ ꓡꓳ꓿ ꓢꓲ ꓒꓽ ꓬꓰ-ꓢꓴ ꓠꓬ ꓢꓯꓸ ꓬꓲꓼ ꓡ ꓢꓲ ꓣꓳ ꓐꓰ ꓕꓲ ꓪꓺꓼ ꓔꓬ ꓟ ꓔꓯ ꓢꓯꓸ ꓔꓬ ꓟ ꓤꓶꓽ ꓗꓪ ꓢꓶ ꓙ ꓟꓳ ꓙ ꓢꓲ ꓥꓳ ꓡꓳꓸ ꓓꓴ ꓔꓯ ꓖꓶ ꓐ ꓡꓰ ꓢꓴ ꓒꓬꓱꓼ ꓡꓰ ꓠꓹ ꓟ ꓢꓯꓼ ꓕꓳ ꓓꓴ ꓬꓲꓼ ꓡꓯ ꓐꓰ ꓠꓬꓲꓸ ꓠꓬꓲ ꓟ ꓢꓲ ꓫꓬ ꓕꓳ ꓗꓪ ꓐꓰ ꓢꓯꓼ ꓖꓶ ꓩꓴ ꓡ ꓥꓳ꓿ ꓕꓱ ꓕꓲ ꓙꓵꓹ ꓢꓲ ꓫꓸ ꓕꓳ ꓶ ꓗꓪ ꓟ ꓟꓷꓽ ꓠꓷꓹ ꓝꓸ ꓢꓴ ꓐꓴ ꓚꓴ ꓔꓯ ꓢꓲ ꓢꓲ ꓡꓬ ꓗꓴ ꓢꓲ ꓟꓲ ꓡꓰ ꓐꓯ ꓟ ꓖꓴ ꓩꓴ ꓡ ꓥꓳ꓿ ꓮꓽ ꓙꓵ ꓔꓯ ꓧꓪ ꓧꓪ ꓢꓲ ꓫꓸ ꓕꓳ ꓶ ꓗꓪ ꓟ ꓟꓸ ꓟꓲ ꓚ ꓟꓲ ꓐꓴ ꓔꓯ ꓐꓯ ꓟꓴ ꓖꓽ ꓟꓽ ꓛꓵ ꓗꓪ ꓠꓬꓲꓸ ꓠꓬꓲ ꓗꓪ ꓠꓬ ꓢꓲ ꓫꓸ ꓕꓳ ꓶ ꓗꓪ ꓟ ꓬꓳꓹ ꓶ ꓟꓸ ꓟꓲ ꓔꓯ ꓐꓯ ꓟꓴ ꓖꓴ ꓩꓴ ꓡ ꓥꓳ꓿ ꓦꓲ-ꓐꓱ-ꓣꓴ 5 ꓗꓪ ꓐꓰ ꓬꓳꓹ ꓶ ꓐꓯ ꓟꓽ ꓠꓬ ꓬꓳ-ꓯ 5 ꓢꓲ ꓠꓬꓲ ꓬꓲ ꓧꓳꓽ ꓧꓪ ꓠꓬ ꓪꓴ-ꓢ ꓥ ꓡꓳ ꓐꓯ ꓟꓽ ꓬꓰ ꓟꓸ ꓟꓲ ꓥ ꓡꓳ꓿ ꓬꓳꓹ ꓶ ꓠꓬ ꓒꓱ-ꓕꓴ-ꓡꓶ ꓬꓲ ꓤ ꓥ ꓢꓲ ꓬꓲ ꓠꓬ ꓬꓴ-ꓓ ꓡ ꓞꓳ ꓥ ꓡꓳ ꓐꓰ ꓚꓬꓹ ꓪ ꓡꓳ꓿ ꓬꓲ ꓠꓬ ꓬꓲ ꓟꓬꓱ ꓗꓪ ꓐꓰ ꓕꓳ ꓶ ꓐꓳ ꓢꓴˍ ꓟꓲ ꓥ ꓡꓳ꓿ ꓬꓳꓹ ꓶ ꓕꓳ ꓶ ꓠꓬ 12 Minor Prophets ꓐꓯ ꓟ ꓟꓷꓽ ꓠꓷꓹ ꓝꓸ ꓒ ꓬꓲꓼ ꓤ ꓤ 12 ꓣꓳ ꓡꓰ ꓟꓷꓽ ꓠꓷꓹ ꓝꓸ ꓔ ꓟ ꓕꓳ ꓶ 12 ꓑꓶ ꓗꓪ ꓟ ꓕꓲ ꓑꓶ ꓥ ꓡꓳ꓿ ꓬꓲ ꓡꓰ ꓟꓷꓽ ꓠꓷꓹ ꓝꓸ ꓔ ꓟ ꓠꓬ ꓬꓴ-ꓔ ꓐꓰ ꓙꓱ-ꓣꓴ-ꓢ-ꓡꓱ ꓐꓱ ꓶˍ ꓡꓰ ꓥ ꓡꓳ꓿ ꓝꓮꓲ ꓓꓵꓽ ꓙ ꓟꓶ ꓓꓴ ꓕꓲ ꓫꓵꓽ ꓠꓬ ꓬꓳꓹ ꓶ ꓬꓲ ꓟꓷꓽ ꓠꓷꓹ ꓝꓸ ꓘꓶꓽ ꓗꓪ ꓬꓲ-ꓢꓷ-ꓡꓰ ꓞꓳ ꓫꓱ ꓐꓴ ꓚꓴ ꓔꓯ ꓐꓳ ꓔ ꓟ ꓟꓽ ꓙꓳ꓿ ꓟꓷꓽ ꓠꓷꓹ ꓝꓸ ꓒ ꓬꓳꓹ ꓶ ꓠꓬ ꓬꓲ ꓕꓳ ꓶ ꓐꓳ ꓔ ꓟ ꓦꓬꓼ ꓠꓬꓲ ꓔꓯ ꓟꓲ ꓟꓽ ꓐꓳ ꓝꓲ ꓔ꓿ ꓖꓳ ꓡꓱ ꓥ ꓟꓲ ꓬꓳꓹ ꓶ ꓟꓷꓽ ꓠꓷꓹ ꓝꓸ ꓗꓷ ꓟ ꓦꓬꓼ ꓠꓬꓲ ꓠꓬ ꓬꓴ-ꓔ ꓪ ꓔꓲ ꓬꓳ-ꓢꓲ-ꓬ ꓦꓬꓼ ꓠꓬꓲ ꓟꓽ ꓞꓲ ꓡ ꓢꓰꓽ ꓟ 700 ꓘꓳꓼ ꓗ ꓡꓰ ꓗ ꓝꓲ ꓕꓯ ꓥ ꓡꓳ ꓐꓰ ꓐꓰ ꓐꓯ ꓓꓻˍ ꓡꓳ꓿ ꓬꓳꓹ ꓶ ꓕꓳ ꓶ ꓗꓪ ꓐꓰ ꓠꓬꓲꓽ ꓫꓵꓽ ꓔꓯ ꓖꓴ ꓟ ꓗꓷ ꓔꓬ ꓡꓳ꓿ ꓬꓲ ꓪꓴꓸ ꓕꓲ ꓫꓵꓽ ꓠꓬ ꓬꓲ ꓪꓴꓸ ꓕꓲ ꓫꓵꓽ ꓬꓳꓹ ꓶ ꓕꓳ ꓶ 1 ꓕꓱ ꓐꓰ 2 ꓕꓱ 17 ꓝꓲ ꓞꓲ ꓗꓪ ꓟꓵꓽ ꓗꓪ ꓟꓶꓽ ꓦ ꓟꓽ ꓡꓲ ꓬꓲ ꓙꓬ ꓟꓽ ꓙꓳ ꓗꓷ ꓡꓰˍ ꓟ ꓡꓰ ꓟꓽ ꓞꓲ ꓚ ꓑꓴ ꓓꓽ ꓟ ꓓꓳ ꓡ ꓟ ꓫꓸ ꓘꓶꓻ ꓓꓴ ꓔꓯ ꓖꓴ ꓟꓳꓸ ꓗꓷ ꓔ ꓡꓳ꓿ ꓑ ꓫꓬꓼ ꓐꓴ ꓪꓴ-ꓢ ꓔꓯ ꓟꓳꓸ ꓓꓵꓽ ꓙ ꓒꓳꓹ ꓬꓲꓼ ꓡ ꓠꓹ ꓟ ꓐꓰ ꓟꓷꓽ ꓠꓷꓹ ꓝꓸ ꓒ ꓬꓳꓹ ꓶ ꓡꓰ ꓪꓴ-ꓢ ꓬꓲ ꓑ ꓫꓬꓼ ꓐꓴ ꓔꓯ ꓓꓰꓽ ꓔ ꓟ ꓔꓯ ꓟꓲ ꓐꓳ ꓔ ꓡꓳ꓿ ꓝꓮꓲ ꓠꓬꓲꓽ ꓫꓵꓽ ꓕꓲ ꓫꓵꓽ ꓠꓬ ꓬꓲ ꓧꓳꓽ ꓧꓪ ꓦꓬꓼ ꓠꓬꓲ ꓓꓽ ꓟ ꓞꓲ ꓡ ꓢꓲ ꓬꓲ ꓔꓯ ꓔꓳꓹ ꓢꓴ ꓮꓽ ꓙꓵ ꓔꓯ ꓟꓸ ꓙꓽˍ ꓟ ꓐꓰ ꓬꓲ ꓟꓶꓽ ꓗꓪ ꓠꓬ ꓡꓳꓹ ꓬꓰ ꓗꓪ ꓠꓬ ꓪꓴ-ꓢ ꓡꓰ ꓞꓳ ꓫꓵꓽ ꓞꓳ ꓙꓰ ꓪꓴꓽ ꓪꓴꓽ ꓣꓳ ꓣꓳ ꓟꓳꓽ ꓟꓳꓽ ꓡꓯꓸ ꓡꓯꓸ ꓮꓽ ꓙꓵ ꓔꓯ ꓬꓲ ꓦ ꓖꓶ ꓩꓴ ꓡ ꓟ ꓔꓯ ꓐꓳ ꓞꓲ ꓔ ꓡꓳ꓿ ꓢꓲꓽ ꓫꓸ ꓟ ꓦ ꓧꓳꓽ ꓡꓴꓽ ꓖꓶˍ ꓟ ꓔꓯ ꓥꓳ ꓡꓳꓸˍ ꓟ ꓠꓬ ꓘꓶꓽ ꓫꓵꓽ ꓡꓱ ꓗꓪ ꓪꓴ-ꓢ ꓔꓯ ꓙꓵꓻ ꓢꓴ ꓐꓴ ꓗꓳ ꓡꓳ ꓗꓪ ꓮꓽ ꓘꓶꓸ ꓪꓽ ꓠꓬꓲ ꓡꓰ ꓗꓷ ꓟ ꓥ ꓡꓳ꓿ ꓢꓲꓽ ꓫꓸ ꓟ ꓦ ꓧꓳꓽ ꓡꓴꓽ ꓖꓶˍ ꓟ ꓔꓯ ꓬꓲ ꓓꓽ ꓟ ꓥꓳ ꓡꓳꓸ ꓗꓷ ꓟ ꓥ ꓡꓳ꓿ ꓘꓶꓽ ꓫꓵꓽ ꓫꓵꓽ ꓗꓪ ꓠꓬ ꓑꓯꓸ-ꓔꓲ-ꓗꓳꓸ ꓐꓯ ꓟ 50 ꓠꓬꓲ ꓑ ꓦꓬꓼ ꓠꓬꓲ ꓕꓯ ꓝꓲ ꓓꓴ ꓐꓴ ꓕꓯ ꓢꓲ ꓗꓪ ꓢꓲꓽ ꓫꓸ ꓟ ꓦ ꓬꓯꓼ ꓡ ꓕꓯ ꓟꓷꓽ ꓠꓷꓹ ꓝꓸ ꓒ ꓬꓳꓹ ꓶ ꓬꓲ ꓐꓯ ꓘꓶꓽ ꓠꓬ ꓐꓲ ꓡꓰ ꓟ ꓥ ꓡꓳ꓿ ꓕꓱ ꓟ ꓔꓯ ꓝꓲ ꓓꓴ ꓒꓲ-ꓕꓴ ꓡꓰ ꓝꓲ ꓓꓴ ꓕꓳ ꓶ 2 ꓕꓱ 17 ꓝꓲ ꓗꓪ ꓐꓰ 21 ꓝꓲ ꓗꓪ ꓢꓲꓽ ꓫꓸ ꓟ ꓦ ꓬꓯꓼ ꓡ ꓟ 50 ꓠꓬꓲ ꓑꓮꓲ ꓔꓯ ꓬꓲ ꓪꓴꓸ ꓟ ꓟꓶꓽ ꓦ ꓥ ꓠꓬ ꓙꓽ ꓞꓲ ꓬꓲ ꓪꓴꓸ ꓓꓵꓽ ꓡ ꓟ ꓶꓻ ꓤ ꓫꓱꓹ ꓤ ꓡꓲ ꓐꓰ ꓔꓯꓹ ꓔ ꓡꓳ꓿ ꓢꓲꓽ ꓫꓸ ꓟ ꓦ ꓠꓬ ꓡꓳꓹ ꓬꓰˍ ꓟ ꓟꓶꓽ ꓦ ꓟꓽ ꓥ ꓠꓬ ꓡꓱꓽ ꓞꓲ ꓬꓲ ꓪꓴꓸ ꓟ ꓶꓻ ꓤ ꓫꓱꓹ ꓤ ꓐꓯˍ ꓟ ꓟꓬꓽ ꓠꓬꓲ ꓪꓴꓽˍ ꓟ ꓦꓬꓼ ꓠꓬꓲ ꓛꓲ ꓡ ꓕꓯ ꓢꓲ ꓒꓽ ꓬꓰ-ꓢꓴ ꓬꓲ ꓠꓬꓲꓽ ꓧꓪꓹ ꓕꓲ ꓧꓪꓹ ꓟꓽ ꓬꓽ ꓡ ꓢꓰꓽ ꓕꓯ ꓟꓷꓽ ꓠꓷꓹ ꓝꓸ ꓘꓶꓽ ꓕꓱ ꓟ ꓮꓽ ꓙꓵ ꓠꓬ ꓐꓲ ꓡꓰˍ ꓟ ꓥ ꓡꓳ꓿ ꓕꓱ ꓟ ꓠꓬ ꓢꓲꓽ ꓫꓬ ꓕꓳ ꓶ ꓗꓪ ꓟ ꓣꓳ ꓶ ꓐꓰ ꓣꓳ ꓶ ꓕꓳ ꓶ ꓚ ꓟꓲ ꓥ ꓡꓳ꓿ ꓠꓽ ꓠꓹ ꓢꓰꓽ ꓗꓷ ꓔꓬ ꓢꓴ ꓮꓽ ꓙꓵ ꓔꓯ ꓘꓶꓽ ꓫꓸ ꓟꓳ ꓪ꓿ ꓪꓽ ꓠꓬꓲ ꓡꓳꓹ ꓬꓰˍ ꓟ ꓪꓴ-ꓢ ꓥꓪ ꓔꓯ ꓡꓳꓹ ꓙ ꓠꓬꓲ ꓙ ꓢꓴ ꓟꓳꓻ ꓡꓳ ꓢ ꓘꓪ ꓥꓪ ꓐꓱ ꓶ ꓙꓲ ꓡꓳꓹ ꓬꓰˍ ꓟ ꓪꓴ-ꓢ ꓪꓽ ꓠꓬꓲ ꓡꓳꓹ ꓬꓰˍ ꓟ ꓪꓴ-ꓢ ꓥꓪ ꓔꓯ ꓡꓳꓹ ꓙ ꓔ ꓙ ꓢꓴ ꓟꓳꓻ ꓡꓳ ꓢ ꓘꓪ ꓥꓪ ꓐꓱ ꓶ ꓙꓲ ꓡꓳꓹ ꓬꓰˍ ꓟ ꓥꓪ ꓢꓲ ꓒ ꓠꓴ꓿ ꓟꓽ ꓙꓳˍ ꓟ ꓗꓪ ꓙꓳ ꓡ ꓝꓲ ꓢꓴ ꓫꓸ ꓢꓴ ꓔꓯ ꓟꓲ ꓫꓵꓽ ꓤ ꓗꓪ ꓟ ꓠꓴ ꓠꓬ ꓥꓪ ꓤꓲ ꓥꓪ ꓢꓯꓼ ꓟꓬ ꓙꓰ ꓠꓴ ꓔꓯ ꓡꓰ ꓥꓪ ꓡꓰ ꓐꓪ ꓡꓳ꓿ ꓥꓪ ꓠꓬꓲ ꓡꓳꓹ ꓬꓰˍ ꓟ ꓪꓴ-ꓢ ꓥꓪ ꓔꓯ ꓡꓳꓹ ꓙ ꓠꓬꓲ ꓙ ꓢꓴ ꓟꓳꓻ ꓡꓳ ꓢ ꓘꓪ ꓥꓪ ꓐꓱ ꓶ ꓙꓲ ꓡꓳꓹ ꓬꓰˍ ꓟ ꓪꓴ-ꓢ ꓥꓪ ꓠꓬꓲ ꓡꓳꓹ ꓬꓰˍ ꓟ ꓪꓴ-ꓢ ꓥꓪ ꓔꓯ ꓡꓳꓹ ꓙ ꓔ ꓙ ꓢꓴ ꓟꓳꓻ ꓡꓳ ꓢ ꓘꓪ ꓥꓪ ꓐꓱ ꓶ ꓙꓲ ꓡꓳꓹ ꓬꓰˍ ꓟ ꓥꓪ ꓢꓲ ꓒ ꓠꓴ꓿ ꓐꓹ ꓐ ꓪꓴ-ꓢ ꓠꓴ ꓔꓯ ꓫꓸ ꓟꓳ꓿ ꓪꓴ-ꓢ ꓠꓴ ꓠꓬ ꓥꓪ ꓪꓴ-ꓢ ꓥꓪ ꓢꓲ ꓒꓽ ꓥ ꓢꓲ ꓫꓱꓸ ꓖꓶ ꓐꓹ ꓟ ꓪꓴ-ꓢ ꓥꓳ꓿ ꓪꓴ-ꓢ ꓡꓯꓼ ꓡꓯꓼ ꓗꓪ ꓞꓲ ꓫꓱꓸ ꓖꓶ ꓡꓯ꓿ ꓠꓴ ꓗꓪ ꓐꓰ ꓥꓪ ꓠꓴ ꓗꓪ ꓐꓰ ꓥꓪ ꓢꓯꓸ ꓔꓬ ꓟ ꓡꓳ꓿ ꓔꓳꓹ ꓣꓳ ꓡ ꓕꓯ ꓥ ꓟꓲ ꓠꓴ ꓗꓪ ꓐꓰ ꓥꓪ ꓗꓳꓹ ꓙꓰ ꓐ ꓡ꓿ ꓠꓴ ꓠꓬ ꓥꓪ ꓤꓲ ꓢꓯꓼ ꓟꓬ ꓚꓰ ꓥꓳ꓿ ꓣꓳ ꓙꓲ ꓗꓪ ꓡꓯ ꓪꓽ ꓠꓬꓲ ꓡꓳꓹ ꓬꓰ ꓟ ꓪꓴ-ꓢ ꓥꓪ ꓔꓯ ꓡꓳꓹ ꓙ ꓠꓬꓲ ꓙ ꓢꓴ ꓟꓳꓻ ꓡꓳ ꓢ ꓘꓪ ꓥꓪ ꓐꓱ ꓙꓲ ꓡꓳꓹ ꓬꓰ ꓟ ꓪꓴ-ꓢ ꓥꓪ ꓠꓬꓲ ꓡꓳꓹ ꓬꓰ ꓟ ꓪꓴ-ꓢ ꓥꓪ ꓔꓯ ꓡꓳꓹ ꓙ ꓔ ꓙ ꓢꓴ ꓟꓳꓻ ꓡꓳ ꓢ ꓘꓪ ꓥꓪ ꓐꓱ ꓙꓲ ꓡꓳꓹ ꓬꓰ ꓟ ꓥꓪ ꓢꓲ ꓮ ꓡꓳ ꓪꓽ ꓠꓬꓲ ꓡꓳꓹ ꓬꓰ ꓟ ꓪꓴ-ꓢ ꓥꓪ ꓔꓯ ꓡꓳꓹ ꓙ ꓠꓬꓲ ꓙ ꓢꓴ ꓙꓲ ꓡꓳꓹ ꓬꓰ ꓟ ꓪꓴ-ꓢ ꓪꓽ ꓠꓬꓲ ꓡꓳꓹ ꓬꓰ ꓟ ꓪꓴ-ꓢ ꓥꓪ ꓔꓯ ꓡꓳꓹ ꓙ ꓔ ꓙ ꓢꓴ ꓟꓳꓻ ꓡꓳ ꓢ ꓘꓪ ꓥꓪ ꓐꓱ ꓙꓲ ꓡꓳꓹ ꓬꓰ ꓟ ꓥꓪ ꓢꓲ ꓮ ꓥꓳ ꓟꓳꓻ ꓡꓳ ꓢ ꓘꓪ ꓥꓪ ꓐꓱ ꓙꓲ ꓡꓳꓹ ꓬꓰ ꓟ ꓥꓪ ꓢꓲ ꓮ ꓥꓳ ꓙꓲ ꓡꓳꓹ ꓬꓰ ꓟ ꓙꓲ ꓡꓳꓹ ꓬꓰ ꓟ ꓥꓪ ꓢꓲ ꓮ ꓥꓳ꓿ ꓣꓳ ꓙꓲ-ꓢꓴ ꓪꓴ-ꓢ ꓗꓪ ꓐꓰ ꓡ ꓟ ꓢꓲ ꓡꓲ ꓗꓹ ꓛꓲ ꓟ ꓟꓴ ꓞꓲ ꓝꓮꓲ ꓝꓸ ꓢꓲ ꓥ ꓟꓲ ꓘꓴ ꓜꓲ ꓞꓳ ꓚ ꓟꓬꓱ ꓚꓴ ꓔꓯ ꓒꓳ-ꓡꓳ ꓬꓰ ꓟꓲ ꓡꓰ ꓐꓯ ꓟ ꓖꓴ ꓩꓴ ꓡ ꓥꓳ꓿ RVA ꓡꓲ-ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ ꓠꓬꓲ ꓠꓬꓲ ꓝꓮꓲ ꓕꓲ ꓧꓪ ꓘꓴ ꓢꓳ ꓚ ꓟꓲ ꓗꓪ ꓐꓰ ꓙꓲ-ꓢꓴ ꓢꓲ ꓤ ꓐꓴ ꓔꓯ ꓣꓳ-ꓟ ꓪ ꓔꓲ ꓐꓴ ꓡꓰ ꓢꓯꓼ ꓟ ꓚꓱꓹ ꓔꓯ ꓝꓮꓲ ꓝꓸ ꓢꓲ ꓠꓬꓲ ꓚ ꓟꓸ ꓖꓶ ꓡ ꓥꓳ꓿ ꓣꓳ-ꓟ ꓪ ꓔꓲ ꓢꓯ-ꓪꓴ-ꓣꓴ ꓠꓬ ꓣꓳ-ꓟ ꓗꓴꓷꓼ ꓗꓪ ꓪ ꓔꓲ ꓒꓬꓱꓼ ꓡ ꓗꓷ ꓗꓸ ꓠꓯ ꓥꓪ ꓢꓲ ꓘꓳꓼ ꓟꓶ ꓫꓵꓽ ꓡꓰ ꓟ ꓙꓵꓹ ꓕꓯ ꓙꓲ-ꓢꓴ ꓢꓲ ꓤ ꓐꓴ ꓔꓯ ꓣꓳ-ꓟ ꓪ ꓔꓲ ꓐꓴ ꓡꓰ ꓢꓰꓼ ꓟ ꓗꓪ ꓐꓰ ꓮꓽ ꓟꓬꓹ ꓟꓽ ꓙꓳ ꓡ ꓟ ꓙꓵꓻ ꓟꓲ ꓥ ꓡꓳ꓿ ꓖꓳ ꓕꓲ ꓙꓵꓹ ꓗꓪ ꓣꓳ-ꓟ ꓗꓴꓷꓼ ꓘꓴꓽ ꓗꓪ ꓗꓴꓷꓼ ꓙꓵꓽ ꓚꓴꓹ ꓗꓪ ꓟꓽ ꓪꓽ ꓡꓱꓽ ꓘꓳ ꓓꓴ ꓮꓽ ꓟꓬꓹ ꓙꓳ ꓡ ꓟ ꓙꓲˍ ꓟꓲ ꓥ ꓡꓳ꓿ ꓖꓳ ꓕꓲ ꓙꓵꓹ ꓗꓪ ꓣꓳ-ꓟ ꓟꓯꓼ ꓜꓴ ꓐꓴ ꓠꓬ ꓣꓳ-ꓟ ꓗꓴꓷꓼ ꓔꓯ ꓗꓽ ꓕ ꓟ ꓙꓲˍ ꓟꓲ ꓥ ꓡꓳ꓿ ꓪ ꓔꓲ ꓠꓬ ꓣꓳ-ꓟ ꓟꓯꓼ ꓜꓴ ꓔꓯ ꓔꓳꓹ ꓔ ꓟ ꓐꓯ ꓥꓳꓽ ꓡꓰ ꓓꓴ ꓙꓳˍ ꓠꓬ ꓪ ꓔꓲ ꓔꓯ ꓣꓳ-ꓟ ꓟꓯꓼ ꓜꓴ ꓐꓴ ꓡꓰ ꓣꓴ ꓞꓰꓻ ꓠꓹ ꓟ ꓐꓱ ꓙꓵꓽ ꓪ ꓙꓳˍ ꓟ ꓬꓲ ꓙꓲˍ ꓟꓲ ꓥ ꓡꓳ꓿ ꓕꓱ ꓡꓱ ꓐꓰ ꓣꓳ-ꓟ ꓗꓴꓷꓼ ꓙꓵꓽ ꓚꓴꓹ ꓗꓪ ꓮꓽ ꓟꓬꓹ ꓫꓵꓽ ꓟꓽ ꓪꓽ ꓡꓲꓽ ꓘꓳ ꓓꓴ ꓙꓳ ꓡ ꓟ ꓪꓴꓸ ꓠꓬꓲ ꓣꓳ-ꓟ ꓪ ꓔꓲ ꓐꓴ ꓠꓬ ꓑ ꓫꓬꓼ ꓐꓴ ꓔꓯ ꓬꓲꓻ ꓙ ꓠꓹ ꓟ ꓙꓵꓽ ꓪ ꓟꓽ ꓙꓳˍ ꓟ ꓙꓲˍ ꓟꓲ ꓥ ꓡꓳ꓿ ꓖꓳ ꓕꓲ ꓙꓵꓹ ꓗꓪ ꓙꓲ-ꓢꓴ ꓢꓲ ꓤ ꓐꓴ ꓠꓬ ꓚꓲ ꓛꓬ ꓦꓲˍ ꓐꓰ ꓪꓴ-ꓢ ꓔꓯ ꓪꓽ ꓘꓴ ꓠꓹ ꓟ ꓐꓱ ꓪꓽ ꓘꓴ ꓦꓲ ꓔꓯ ꓥ ꓟꓲ ꓫꓬꓹ ꓠꓹ ꓟ ꓙꓵꓽ ꓪ ꓮ ꓔꓲꓸ ꓤ ꓙꓳ ꓡ ꓟ ꓙꓲˍ ꓟꓲ ꓥ ꓡꓳ꓿ ꓖꓳ ꓡꓱ ꓥ ꓟ ꓪꓴꓸ ꓠꓬꓲ ꓙꓲ-ꓢꓴ ꓢꓲ ꓤ ꓐꓴ ꓠꓬ ꓟꓲ ꓠꓯ ꓗꓹ ꓛꓲ ꓓꓴ ꓗꓪ ꓡꓰ ꓙ ꓛꓱꓽ ꓔꓬ ꓟ ꓪꓴꓸ ꓠꓬꓲ ꓙꓵꓻ ꓠꓲꓹ ꓮꓽ ꓟꓬꓹ ꓟꓽ ꓙꓳˍ ꓟ ꓚꓱꓹ ꓔꓯ ꓡꓳꓸ ꓟꓳꓻ ꓪˍ ꓟ ꓟꓲ ꓥ ꓡꓳ꓿ ꓙꓲ-ꓢꓴ ꓢꓲ ꓤ ꓐꓴ ꓔꓯ ꓣꓳ-ꓟ ꓪ ꓔꓲ ꓐꓴ ꓡꓰ ꓫꓸ ꓓꓴ ꓟꓶꓽ ꓓꓴ ꓖꓶˍ ꓟ ꓙꓵꓹ ꓕꓯ ꓝꓮꓲ ꓙꓲ-ꓢꓴ ꓢꓲ ꓤ ꓐꓴ ꓠꓬ ꓙꓵꓻ ꓠꓲꓹ ꓙꓳ ꓡ ꓟ ꓟꓲ ꓥ ꓡꓳ꓿ ꓖꓳ ꓡꓱ ꓥ ꓟꓲ ꓕꓯ ꓐꓱ ꓠꓬ ꓣꓳ-ꓟ ꓪ ꓔꓲ ꓐꓴ ꓡꓰ ꓢꓰꓼ ꓡ ꓟ ꓔꓯ ꓙꓳˍ ꓟ ꓪꓴꓸ ꓠꓬꓲ ꓢꓲ ꓒꓽ ꓬꓰ-ꓢꓴ ꓔꓯ ꓟꓽ ꓦ ꓡꓱ ꓢꓴ ꓮꓽ ꓟꓬꓹ ꓙꓳ ꓡ ꓟ ꓟꓲ ꓥ ꓡꓳ꓿ ꓙꓲ-ꓢꓴ ꓢꓲ ꓤ ꓕꓲ ꓐꓱ ꓠꓬ ꓪꓴ-ꓢ ꓟꓽ ꓦ ꓡꓱ ꓢꓴ ꓐꓴ ꓪꓴꓸ ꓓꓴ ꓕꓴˍ ꓟ ꓠꓲꓽ ꓔꓯ ꓪꓴꓸ ꓓꓴ ꓕꓴ ꓢꓴ ꓙꓳ ꓡ ꓟ ꓟꓲ ꓥ ꓡꓳ꓿ ꓕꓲ ꓐꓱ ꓠꓬ ꓒꓴ ꓫꓵꓻ ꓖꓶ ꓢꓲ ꓠꓬꓲ ꓠꓲꓽ ꓔꓯ ꓦ ꓡꓱ ꓗꓷꓳ ꓐꓰ ꓕꓳ ꓶ ꓒꓬꓽ ꓔꓯ ꓪꓴꓻ ꓢꓴˍ ꓟꓲ ꓙꓳ ꓡ ꓟ ꓟꓲ ꓥ ꓡꓳ꓿ ꓢꓲ ꓒꓽ ꓬꓰ-ꓢꓴ ꓔꓯ ꓟꓽ ꓦ ꓡꓱ ꓡꓳ ꓗꓷ ꓟ ꓠꓯꓸꓼ ꓗꓪ ꓙꓲ-ꓢꓴ ꓢꓲ ꓤ ꓐꓴˍ ꓡꓰ ꓟꓽ ꓞꓲ ꓪꓴ-ꓢ ꓟꓲꓽ ꓟꓯꓻ ꓢꓴ ꓔꓲ ꓒ ꓓꓽ ꓐꓴˍ ꓐꓰ ꓔꓲ ꓒ ꓐꓴ ꓥ ꓟꓲ ꓙꓳ ꓡ ꓟ ꓔꓯ ꓡꓳꓸ ꓟꓳꓻ ꓪˍ ꓟ ꓟꓲ ꓥ ꓡꓳ꓿ ꓣꓳ-ꓟ ꓪ ꓔꓲ ꓐꓴ ꓡꓰ ꓙꓲ-ꓢꓴ ꓢꓲ ꓤ ꓐꓴ ꓔꓯ ꓢꓰꓼˍ ꓟ ꓟꓽ ꓙꓳ ꓡ ꓟ ꓙꓵꓹ ꓕꓯ ꓗꓳꓸ ꓗꓷ ꓟ ꓙꓵꓹ ꓕꓯ ꓙꓵꓻ ꓠꓲꓹ ꓚꓱꓹ ꓔꓯ ꓡꓳ ꓗꓷ ꓢꓴ ꓙꓲ-ꓢꓴ ꓢꓲ ꓤ ꓐꓴ ꓠꓬ ꓦ ꓡꓱ ꓢꓴ ꓙꓲ-ꓢꓴ ꓢꓲ ꓤ ꓐꓴ ꓠꓯꓸꓼ ꓗꓪ ꓝꓮꓲ ꓬꓯꓼ ꓡ ꓠꓲꓹ ꓫꓵˍ ꓟ ꓟꓲ ꓥ ꓡꓳ꓿ ꓖꓳ ꓡꓱ ꓥ ꓟ ꓪꓴꓸ ꓠꓬꓲ ꓙꓲ-ꓢꓴ ꓢꓲ ꓤ ꓐꓴ ꓠꓬ ꓟꓶ ꓡꓰˍ ꓟ ꓤ ꓔꓯ ꓥꓪꓽ ꓡꓰ ꓐꓰ ꓙꓵꓻ ꓠꓲꓹ ꓚꓱꓹ ꓗꓪ ꓒꓬꓱꓼ ꓡ ꓟ ꓥ ꓡꓳ꓿ ꓘꓴ ꓞꓳ ꓠꓯꓸꓼ ꓗꓪ ꓝꓮꓲ ꓬꓯꓼ ꓡ ꓢꓴ ꓙꓲ-ꓢꓴ ꓢꓲ ꓤ ꓐꓴ ꓔꓯ ꓘꓴ ꓞꓳ ꓠꓯꓸꓼ ꓗꓪ ꓝꓮꓲ ꓘꓳ ꓣꓴ ꓠꓹ ꓟ ꓟꓽ ꓘꓳ ꓣꓴ ꓠꓹ ꓟ ꓫꓵꓽ ꓪꓴ ꓮꓽ ꓟꓬꓹ ꓙꓳ ꓡ ꓟ ꓟꓲ ꓥ ꓡꓳ꓿ ꓣꓳ-ꓟ ꓡꓳ ꓒꓱ ꓗꓪ ꓪꓴ-ꓢ ꓟꓲꓽ ꓬꓰ ꓔꓬ ꓟ ꓔꓲ ꓒ ꓓꓽ ꓠꓳ-ꓪꓰ-ꓢꓲ-ꓬ ꓠꓬ ꓝꓮꓲ ꓬꓯꓼ ꓡ ꓟ ꓙꓲ-ꓢꓴ ꓢꓲ ꓤ ꓐꓴ ꓔꓯ ꓟꓽ ꓘꓳ ꓣꓴ ꓠꓹ ꓟ ꓐꓯ ꓑꓶ ꓗꓷ ꓟ ꓟꓲ ꓥ ꓡꓳ꓿ ꓖꓳ ꓕꓲ ꓙꓵꓹ ꓗꓪ ꓘꓴ ꓞꓳ ꓔꓯ ꓧꓳꓽ ꓪꓴꓸ ꓟꓴ ꓢꓴ ꓔꓲ ꓒ ꓪꓸ ꓔꓲ ꓘꓳ-ꓠꓯ-ꓡꓲ-ꓬ ꓠꓬ ꓝꓮꓲ ꓬꓯꓼ ꓡ ꓟ ꓙꓲ-ꓢꓴ ꓢꓲ ꓤ ꓐꓴ ꓔꓯ ꓟꓽ ꓘꓳ ꓣꓴ ꓠꓹ ꓟ ꓐꓱ ꓐꓯ ꓑꓶ ꓗꓷ ꓟ ꓥ ꓡꓳ꓿ ꓖꓳ ꓡꓱ ꓥ ꓟ ꓪꓴꓸ ꓠꓬꓲ ꓝꓮꓲ ꓬꓯꓼ ꓡ ꓟ ꓙꓲ-ꓢꓴ ꓢꓲ ꓤ ꓐꓴ ꓠꓬ ꓘꓴ ꓢꓳ ꓠꓯꓸꓼ ꓗꓪ ꓐꓰ ꓦ ꓡꓰ ꓢꓲ ꓠꓬꓲ ꓘꓴ ꓢꓳ ꓬꓲ ꓫꓵꓼ ꓕꓲ ꓟ ꓔꓶ ꓗꓷ ꓟ ꓟꓲ ꓥ ꓡꓳ꓿ ꓖꓳ ꓡꓱ ꓥ ꓟꓲ ꓟꓽ ꓟꓶ ꓫꓸ ꓟ ꓙꓵꓹ ꓕꓯ ꓘꓴ ꓢꓳ ꓠꓬ ꓦ ꓡꓰ ꓢꓴ ꓙꓲ-ꓢꓴ ꓢꓲ ꓤ ꓐꓴ ꓔꓯ ꓝꓮꓲ ꓘꓳ ꓣꓴ ꓗꓷ ꓟ ꓟꓲ ꓥ ꓡꓳ꓿ ꓖꓳ ꓡꓱ ꓥ ꓟ ꓐꓴ ꓠꓬꓲ ꓘꓴ ꓢꓳ ꓔꓯ ꓥꓳꓽ ꓡꓰˍ ꓟ ꓛꓬꓻ ꓡꓰˍ ꓟ ꓝꓴꓲ ꓔꓯ ꓬꓸ ꓢꓲ ꓠꓬꓲ ꓙꓲ-ꓢꓴ ꓢꓲ ꓤ ꓐꓴ ꓔꓯ ꓝꓮꓲ ꓘꓳ ꓣꓴˍ ꓟ ꓟꓲ ꓥ ꓡꓳ꓿ ꓖꓳ ꓗꓸ ꓠꓯ ꓙꓲ-ꓢꓴ ꓢꓲ ꓤ ꓐꓴ ꓠꓬ ꓕꓲ ꓠꓬꓲ ꓡꓰ ꓕꓲ ꓠꓬꓲ ꓮꓽ ꓟꓬꓹ ꓛꓲ ꓟꓬꓽ ꓡ ꓟ ꓔꓯ ꓡꓳꓸ ꓟꓳꓻ ꓪˍ ꓟ ꓟꓲ ꓥ ꓡꓳ꓿ ꓠꓻ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ ꓮ ꓟꓶ ꓠꓬ ꓡꓳꓸ ꓬꓰ ꓕꓲ ꓚꓱꓹ ꓥ ꓟ ꓬꓲ ꓟꓶ ꓕꓲ ꓚꓱꓹ ꓥ ꓟ ꓟꓴꓽ ꓗꓪ ꓡꓯꓼ ꓫꓴ ꓦ ꓖꓶ ꓙꓵꓹ ꓞꓲ ꓡꓺꓳ꓿ ꓠ ꓠꓹ ꓢꓯꓼ ꓖꓶ ꓔꓬ ꓢꓴ ꓮꓽ ꓙꓵ ꓐꓱ ꓶ ꓟꓴꓽ ꓗꓪ ꓡꓯꓼ ꓫꓴ ꓦ ꓖꓶ ꓩꓴ ꓡ ꓥꓳ꓿ ꓠꓻ ꓡꓳꓸ ꓢꓯꓼ ꓖꓶ ꓙ ꓔꓬ ꓢꓴ ꓕꓲ ꓣꓳ ꓡꓰ ꓕꓲ ꓣꓳ ꓕꓯ ꓢꓲ ꓗꓪ ꓩꓴ ꓢ ꓡꓰ ꓖꓶ ꓥꓳ ꓙꓴ ꓖꓶ ꓝꓲ ꓮꓽ ꓙꓵ ꓢꓴ ꓧꓪ ꓧꓪ ꓔꓬ꓿ꓬꓲ ꓠꓬꓲ ꓟꓶ ꓫꓵ ꓡ ꓟꓲ ꓮ ꓠꓬꓲ ꓕꓲ ꓠꓬ ꓟ ꓡꓰ ꓗꓴ ꓕꓯ ꓣꓱꓽ ꓪꓴꓸ ꓠꓴ ꓡꓰ ꓮ ꓟꓶ ꓗꓪ ꓛꓲ ꓢꓯꓸ ꓙ ꓢꓯ꓿ ꓠꓴ ꓠꓲ ꓕꓲ ꓟ ꓔꓯ ꓡꓰ ꓦ ꓡꓱ ꓗꓳ ꓗꓹ ꓟ ꓬꓰ꓿ ꓠꓴ ꓐꓯ ꓮ ꓫꓵ ꓟ ꓢꓲ ꓗꓴ ꓕꓯ ꓣꓱꓽ ꓪꓴꓸ ꓟ ꓠꓴ ꓠꓲ ꓡ ꓒꓯꓹ ꓤ ꓖꓴ ꓡ ꓘꓴ ꓢꓲ ꓕꓲ ꓑ ꓤ ꓔꓶ ꓚꓳ ꓠꓬ ꓟ ꓕꓲ ꓑ ꓤ ꓢꓴ ꓡ ꓘꓴ ꓢꓲ ꓗꓪ ꓚꓬ ꓥ ꓟꓽ ꓢꓴ꓿ ꓕꓯ ꓕꓯ